ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓘꓳ ꓣꓴ ꓠꓯꓸ ꓠꓸ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓠꓹ꓿ ꓬꓲ ꓠꓬꓲ ꓠꓬ ꓘꓳ ꓜꓲ ꓞꓳ ꓘꓳ ꓘꓴ ꓠꓯꓸ ꓗꓪ ꓠꓬꓲ ꓝꓲꓸ ꓫꓵꓽ ꓠꓽ ꓕꓲ ꓠꓽ ꓟ ꓠꓽ ꓞꓳ ꓠꓬꓲ ꓥ ꓡꓳ꓿ ꓬꓲ ꓠꓬꓲ ꓗꓪ ꓣꓳ ꓐꓴ ꓑ ꓙꓽ ꓪ ꓟ ꓠꓬ ꓪꓴ-ꓢ ꓶꓼ ꓓꓳ ꓫꓱꓹ ꓓꓳ ꓠꓬꓲ ꓓꓳ ꓙꓳ ꓢꓴ ꓐꓴ ꓚꓱꓹ ꓟꓵꓽ ꓘꓳꓼ ꓒꓳꓹ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓔ ꓪꓴꓸ ꓕꓲ ꓗꓪ ꓠꓬ ꓔꓲ ꓒ ꓙꓳ-ꓢꓯꓸ ꓛꓬ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠꓯꓸ ꓠꓹ ꓔꓴ ꓬꓲꓼ ꓡꓯ꓿ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓣꓳ ꓗꓳ ꓡꓳ ꓗꓪ ꓐꓯ ꓧꓪꓸ ꓗꓷ ꓕꓲ ꓧꓶꓽ ꓐ ꓙꓽ ꓠꓬꓲ ꓡꓳ꓿ ꓠꓴ ꓟꓴꓽ ꓗꓪ ꓗꓷ ꓗꓪ ꓙꓰ ꓠꓲꓹ ꓫꓵˍ ꓡ꓿ ꓟꓴꓽ ꓗꓪ ꓗꓷ ꓗꓪ ꓙꓰ ꓠꓲꓹ ꓫꓵˍ ꓠꓬ ꓪꓴ-ꓢ ꓔꓯ ꓙꓵꓻ ꓕꓲ ꓗ ꓓꓻꓳ꓿ ꓪꓴ-ꓢ ꓔꓯ ꓙꓵꓻ ꓠꓬ ꓟꓴꓽ ꓗꓪ ꓗꓷ ꓗꓪ ꓞꓲ ꓥꓳ꓿ ꓢꓲ ꓒꓽ ꓬꓰ-ꓢꓴ ꓔꓯ ꓙꓵꓻ ꓠꓬ ꓟꓴꓽ ꓗꓪ ꓗꓷ ꓗꓪ ꓞꓲ ꓥꓳ꓿ ꓒꓲ ꓣꓳ ꓐ ꓙꓽ ꓠꓬꓲ ꓡꓳ꓿ ꓬꓲꓼ ꓤ ꓠꓬꓲ ꓤ ꓐꓴ ꓕꓱ ꓟ ꓠꓬ ꓮ ꓡꓲ ꓫꓵꓽ ꓙꓵꓻ ꓠꓲꓹ ꓥ ꓐꓯ ꓟ ꓣꓳ ꓠꓽ ꓠꓽ ꓓꓴ ꓬꓲ ꓡꓯ꓿ ꓢ ꓠꓯ ꓠꓽ ꓦꓬꓼ ꓠꓬꓲ ꓗꓪ ꓣꓳ ꓐ ꓙꓽ ꓪ ꓟ ꓢꓲ ꓛꓬ ꓕꓳ ꓶ ꓠꓬ ꓕꓱ ꓟ ꓬꓲ ꓚꓱꓹ ꓔꓯ ꓟꓳꓸ ꓥ ꓡꓳ꓿ ꓟ-ꓘꓳ ꓕꓳ ꓶ 10 ꓕꓱ 17 ꓝꓲꓸ ꓗꓪ ꓐꓰ 30 ꓝꓲꓸ ꓗꓪ ꓡ ꓞꓳ ꓕꓲ ꓣꓳ ꓠꓬ ꓢꓲ ꓒꓽ ꓬꓰ-ꓢꓴ ꓔꓯ ꓡ ꓢꓲ ꓠꓬꓲ ꓟꓸ ꓒꓽꓳ ꓕꓲ ꓞꓲꓼ ꓕꓲ ꓑ ꓫꓬꓼ ꓟꓬ ꓟꓶ ꓠꓹ ꓟ ꓐꓱ ꓶ ꓮ ꓡꓲ ꓬꓰ ꓠꓯ ꓡ ꓐꓰ ꓠꓽ ꓠꓬꓲ ꓡꓳ꓿ ꓢꓲ ꓒꓽ ꓬꓰ-ꓢꓴ ꓡꓰ ꓬꓲ ꓔꓯ ꓒꓳꓹ ꓖꓶˍ ꓡꓳ꓿ ꓠꓴ ꓠꓬ ꓪꓴ-ꓢ ꓙꓵꓽ ꓗ ꓞꓲ ꓙꓰꓽ ꓟ ꓔꓯ ꓞꓳ ꓡ ꓞꓳ ꓕꓽ ꓫꓵꓼ ꓟꓽ ꓢꓲꓽ ꓟꓽ ꓫꓬ ꓟ ꓕꓽ ꓬꓰ ꓕꓽ ꓘꓳꓼ ꓕꓽ ꓠꓯ ꓟꓽ ꓔꓱꓹ ꓟ ꓢꓷꓸ ꓙ ꓟꓳ ꓙ ꓢꓴ ꓕꓽ ꓬꓰ ꓐꓹ ꓐ ꓟꓴ ꓟ ꓔꓯ ꓒꓵꓽ ꓢꓴ ꓤ ꓖꓴ ꓢꓴ ꓟꓴ ꓔꓯ ꓕꓽ ꓠꓲꓹ ꓦꓯꓸ ꓕꓱ ꓡꓱ ꓐꓯ ꓖꓶˍ ꓡꓳ꓿ ꓖꓳ ꓕꓯ ꓞꓳ ꓡꓱ ꓤ ꓖꓴ ꓟ ꓠꓬ ꓥꓪ ꓞꓲꓼ ꓣꓳ ꓕꓯ ꓡꓰ ꓕꓱ ꓟ ꓔꓯ ꓖꓼ ꓞꓳ ꓗꓳꓸ ꓡꓳ ꓐꓰ ꓐꓯ ꓖꓶˍ ꓡꓳ꓿ ꓢꓲ ꓒꓽ ꓬꓰ-ꓢꓴ ꓠꓬ ꓬꓲ ꓔꓯ ꓠꓲꓹ ꓠꓵ ꓢꓲ ꓠꓬꓲ ꓠꓴ ꓐꓲ ꓜꓲꓼ ꓠꓲꓹ ꓫꓵˍ ꓠꓬ ꓠꓴ ꓔꓯ ꓙꓳˍ ꓟ ꓮꓽ ꓙꓵ ꓪꓴꓽ ꓗꓷ ꓢꓲ ꓞꓳ ꓢ ꓔꓯ ꓖꓶ ꓖꓳ ꓡꓱ ꓢꓲ ꓠꓬꓲ ꓥꓪ ꓗꓸ ꓠꓯꓸ ꓖꓼ ꓡꓯ ꓐꓰ ꓐꓯ ꓖꓶˍ ꓡꓳ꓿ ꓞꓳ ꓡꓱ ꓤ ꓖꓴ ꓟ ꓠꓬ ꓒꓬꓱꓼ ꓟꓬ ꓐꓬ ꓡꓰ ꓢꓲ ꓠꓬꓲ ꓢꓲ ꓒꓽ ꓬꓰ-ꓢꓴ ꓔꓯ ꓟꓽ ꓖꓼ ꓙꓰꓳ꓿ ꓬꓲ ꓠꓬ ꓚꓴꓹ ꓬꓲꓼ ꓙꓰꓳ꓿ ꓮ ꓡꓲꓳ ꓐꓯ ꓠꓬ ꓬꓲ ꓔꓯ ꓒꓴ ꓫꓵ ꓮꓽ ꓟꓬꓹ ꓙꓳˍ ꓟ ꓑꓶꓸ ꓓꓴ ꓥ ꓡꓳ꓿ ꓬꓲꓼ ꓤ ꓠꓬꓲ ꓤ ꓐꓴꓳ ꓞꓳ ꓡꓱ ꓤ ꓕꓱ ꓕꓲ ꓣꓳ ꓟ ꓠꓬ ꓟꓴꓽ ꓗꓪ ꓗꓴꓷꓼ ꓗꓪ ꓞꓰꓻ ꓠꓲꓹ ꓫꓵˍ ꓡꓳ꓿ ꓬꓲ ꓚꓱꓹ ꓠꓬ ꓮ ꓡꓲ ꓥ ꓡ ꓐꓰ ꓬꓲ ꓢꓲ ꓒꓽ ꓬꓰ-ꓢꓴ ꓔꓯ ꓠ ꓠꓬꓲˍ ꓡꓳ꓿ ꓢꓲ ꓒꓽ ꓬꓰ-ꓢꓴ ꓟꓶ ꓬꓲ ꓔꓯ ꓫꓬꓻ ꓫꓬꓻ ꓡꓰ ꓐꓯ ꓟꓴ ꓖꓶˍ ꓡꓳ꓿ ꓪꓴ-ꓢ ꓙꓵꓽ ꓗ ꓟ ꓔꓯ ꓞꓳ ꓝꓮꓲ ꓢꓲ ꓒꓽ ꓬꓰ-ꓢꓴ ꓔꓯ ꓙꓵꓻ ꓬꓲ ꓔꓯ ꓖꓼ ꓡꓯ ꓐꓰ ꓐꓯˍ ꓡꓳ꓿ ꓢꓲ ꓒꓽ ꓬꓰ-ꓢꓴ ꓔꓯ ꓙꓵꓻ ꓕꓲ ꓖꓼ ꓟꓴꓽ ꓗꓪ ꓗꓴꓷꓼ ꓗꓪ ꓞꓲ ꓐ ꓡ ꓡ ꓐꓯˍ ꓟ ꓠ ꓠꓬꓲ ꓗꓷ ꓕꓲ ꓟ ꓠꓬ ꓟꓸ ꓟꓲ ꓝꓲ ꓕꓲ ꓟ ꓗꓪ ꓙꓳˍ ꓡꓳ ꓐꓰ ꓡꓳ ꓟꓳˍ ꓡꓳ꓿ ꓟꓴꓽ ꓗꓪ ꓗꓴꓷꓼ ꓗꓪ ꓞꓲ ꓠꓲꓹ ꓫꓵˍ ꓥꓳ ꓐꓯ ꓠꓬ ꓬꓲ ꓪꓴꓸ ꓬꓲꓼ ꓠ ꓔ ꓟ ꓠꓬ ꓪꓴ-ꓢ ꓐꓯ ꓘꓶ ꓔꓯ ꓞꓳ ꓢꓲ ꓠꓬꓲ ꓬꓲ ꓔꓯ ꓙꓵꓻ ꓠꓹ ꓟ ꓥꓳ ꓐꓰ ꓢꓲ ꓒꓽ ꓬꓰ-ꓢꓴ ꓐꓯˍ ꓡꓳ꓿ ꓗ ꓠꓯ ꓬꓲ ꓗ ꓠꓯ ꓖꓼ ꓠꓯꓹ ꓟ ꓣꓳ ꓙꓵꓽ ꓗ ꓔꓯ ꓣꓳ ꓡꓳꓸ ꓠꓬꓲˍ ꓕꓯ ꓕꓽ ꓬꓰ ꓕꓽ ꓬꓰ ꓡꓰ ꓐꓯ ꓔ ꓡꓳ꓿ ꓖꓳ ꓟ ꓕꓽ ꓬꓰ ꓕꓲ ꓟ ꓕꓽ ꓬꓰ ꓖꓳ ꓡꓱ ꓠꓬꓲ ꓟꓽ ꓜꓲ ꓟ ꓟꓽ ꓬꓰ ꓕꓲ ꓖꓼ ꓟꓴꓽ ꓗꓪ ꓗꓴꓷꓼ ꓗꓪ ꓞꓲ ꓬꓰ ꓟꓽ ꓓ ꓢꓰꓽ꓿ ꓟꓴꓽ ꓗꓪ ꓗꓴꓷꓼ ꓗꓪ ꓞꓲ ꓠꓹ ꓟ ꓐꓱ ꓶ ꓟꓽ ꓜꓲ ꓟꓽ ꓔꓱꓹ ꓟꓽ ꓜꓳꓽ ꓟ ꓟꓽ ꓬꓰ ꓝꓮꓲ ꓜꓲꓻˍ ꓟ ꓬꓰ ꓠ ꓔ ꓡꓳ꓿ ꓟꓽ ꓜꓲ ꓟ ꓟꓽ ꓬꓰ ꓕꓲ ꓖꓼ ꓠꓴ ꓟꓴꓽ ꓗꓪ ꓗꓴꓷꓼ ꓗꓪ ꓞꓲ ꓬꓰ ꓟꓽ ꓓ ꓮ ꓡꓲ ꓬꓰ ꓠ ꓔꓯ ꓡ꓿ ꓟꓽ ꓜꓲ ꓟ ꓔꓯ ꓟꓽ ꓬꓰ ꓜꓲꓻˍ ꓟ ꓔꓯ ꓬꓰ ꓠ ꓔ ꓡꓳ ꓐꓰ ꓐꓯ ꓠꓲꓹ ꓫꓬ ꓫꓵꓽ ꓥ ꓡꓳ꓿ ꓞꓳ ꓡꓱ ꓤ ꓖꓳ ꓟ ꓠꓬ ꓜꓲꓻˍ ꓟ ꓬꓰ ꓠꓹ ꓟ ꓐꓱ ꓶ ꓬꓲ ꓠꓬ ꓬꓰ ꓟꓽ ꓑꓶꓸ ꓕꓲ ꓚꓱꓹ ꓐꓯ ꓠꓬ ꓬꓲ ꓔꓯ ꓒꓴ ꓫꓱ ꓮꓽ ꓟꓬꓹ ꓜꓳꓽˍ ꓟ ꓑꓶꓸ ꓓꓴ ꓬꓲ ꓠꓬ ꓚꓱꓹ ꓬꓲꓼ ꓬꓰˍ ꓡꓳ꓿ ꓢꓲ ꓒꓽ ꓠꓯꓸꓼ ꓗꓪ ꓠꓲꓹ ꓠꓹ ꓟ ꓬꓲꓼ ꓤ ꓠꓬꓲ ꓤ ꓐꓴꓳ꓾ ꓠꓬꓲꓸ ꓠꓬꓲ ꓠꓴ ꓥꓪ ꓪꓴ-ꓢ ꓙꓲꓽ ꓗ ꓔꓯ ꓞꓳ ꓕꓲ ꓖꓼ ꓟꓴꓽ ꓗꓪ ꓗꓴꓷꓼ ꓗꓪ ꓞꓲ ꓬꓰˍ ꓥꓳ ꓓꓵꓽ ꓙꓽˍ ꓥꓳ ꓐꓯ ꓠꓬ ꓣꓳ ꓠꓬꓲꓸ ꓠꓬꓲ ꓓꓵꓽ ꓙꓽ ꓚꓱꓹ ꓟ ꓟꓽ ꓜꓳ ꓫꓬꓼ꓿ ꓪꓴ-ꓢ ꓙꓲꓽ ꓗ ꓔꓯ ꓞꓳ ꓢꓲ ꓟꓽ ꓜꓲ ꓟ ꓟꓽ ꓬꓰ ꓟ ꓡꓰ ꓟꓽ ꓞꓲ ꓜꓲꓻˍ ꓟ ꓬꓰ ꓠ ꓔ ꓡꓳ꓿ ꓮ ꓡꓲ ꓫꓵꓽ ꓜꓲꓻˍ ꓟ ꓥ ꓡ ꓠꓴ ꓢꓴ ꓓꓵꓽ ꓞꓲ ꓔꓯ ꓠꓲꓹ ꓠꓵ ꓪꓴ-ꓢ ꓔꓯ ꓕꓲ ꓠꓲꓹ ꓟ ꓡꓱꓸ ꓕꓲ ꓙꓽ ꓠꓲꓹ ꓡꓱꓸ ꓠꓲꓹ ꓠꓵ ꓐꓯˍ ꓟ ꓥ ꓡꓳ꓿ ꓢꓲ ꓒꓽ ꓬꓰ-ꓢꓴ ꓠꓬꓲꓸ ꓠꓬꓲ ꓠꓴ ꓐꓰ ꓥꓪ ꓔꓯ ꓘꓴꓻ ꓔꓬ ꓡꓳ꓿ ꓮ ꓡꓲ ꓐꓰ ꓘꓴꓻ ꓔꓬ ꓡ ꓪꓴ-ꓢ ꓔꓯ ꓙꓵꓻ ꓠꓹ ꓟ ꓐꓱ ꓶ꓿ ꓮ ꓡꓲ ꓙꓵꓻ ꓠꓹ ꓟ ꓥ ꓡ ꓜꓲꓻˍ ꓟ ꓬꓲ ꓟꓬꓱ ꓗꓪ ꓐꓰ ꓜꓲꓻˍ ꓟ ꓬꓰ ꓠꓹ ꓟ ꓐꓱ ꓶ ꓣꓳ ꓔꓯ ꓜꓳꓽˍ ꓟ ꓮꓽ ꓙꓵ ꓪꓴꓽ ꓗꓷ ꓢꓲ ꓠꓬꓲ ꓬꓲ ꓗꓸ ꓠꓯꓸ ꓖꓼ ꓞꓳ ꓠꓹ ꓟ ꓐꓱ ꓶ ꓥ ꓡꓳ꓿ ꓥ ꓡꓳ꓿ ꓬꓲꓼ ꓤ ꓠꓬꓲ ꓤ ꓐꓴ ꓣꓳ ꓔꓯ ꓜꓳꓽˍ ꓟ ꓖꓶ ꓜꓴꓽ ꓮꓽ ꓙꓵ ꓪꓴꓽ ꓗꓷ ꓐꓯˍ ꓟ ꓬꓲ ꓢꓲ ꓠꓬ ꓮ ꓟꓶ ꓠꓴ ꓔꓬ ꓟ ꓦꓰꓼ ꓠꓴ ꓔꓬ ꓟ ꓠꓴ ꓜꓽ ꓡꓳ ꓮꓽ ꓙꓵ ꓔꓯ ꓪꓴꓽ ꓗꓷ ꓢꓲ ꓠꓬꓲ ꓕꓱ ꓡꓱ ꓐꓰ ꓚꓳ ꓙꓰ ꓐꓰ ꓐꓯ ꓫꓵꓽ ꓟꓽ ꓥ꓿ ꓠꓴ ꓠꓲꓹ ꓟ ꓠꓬ ꓬꓲ ꓔꓯ ꓡꓰ ꓥꓳ ꓓ ꓠꓹ ꓟ ꓐꓱ ꓶ꓾ ꓠꓴ ꓕꓲ ꓜꓽ ꓠꓲꓹ ꓡꓱꓸ ꓕꓲ ꓧꓶ ꓟꓬ ꓡꓱꓸ ꓢꓲ ꓒꓽ ꓬꓰ-ꓢꓴ ꓔꓯ ꓡꓰ ꓥꓳ ꓓ ꓟ ꓠꓹ ꓟ ꓐꓱ ꓶ ꓬꓲ ꓠꓬ ꓠꓲꓹ ꓫꓵ ꓔꓬ ꓟ ꓥ ꓡꓳ꓿ ꓣꓳ ꓐꓰ ꓪꓴ-ꓢ ꓠꓬꓲꓽ ꓗꓴꓸ ꓞꓲꓸ ꓗꓪ ꓗꓽ ꓞꓸ ꓓ ꓟ ꓗꓽ ꓕꓸ ꓓ ꓟ ꓮꓽ ꓙꓵ ꓔꓯ ꓡꓳ ꓩꓴ ꓗꓷ ꓠꓹ ꓟ ꓐꓱ ꓶ ꓬꓲ ꓬꓰ ꓣꓳ ꓔꓯ ꓓꓰꓽ ꓔꓬ ꓟ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓠꓴ ꓐꓰ ꓥꓪ ꓓꓵꓽ ꓙꓽ ꓠꓬꓲ ꓡꓯ꓾ ꓠꓴ ꓠꓬ ꓪꓴ-ꓢ ꓙꓴꓽ ꓗ ꓔꓯ ꓞꓳ ꓔꓬ ꓥ ꓡꓳ꓿ ꓝꓮꓲ ꓪꓴ-ꓢ ꓐꓰ ꓒ ꓕꓲ ꓠꓶꓽ ꓠꓹ ꓟ ꓐꓱ ꓶ꓾ ꓢꓲ ꓒꓽ ꓬꓰ-ꓢꓴ ꓐꓰ ꓒ ꓕꓲ ꓙꓽ ꓫꓱꓽ ꓙ ꓠꓹ ꓟ ꓐꓱ ꓶ꓾ ꓠꓴ ꓐꓰ ꓬꓲ ꓠꓬꓲꓽ ꓗꓴꓸ ꓞꓲꓸ ꓗꓪ ꓮꓸ ꓫꓵ ꓗꓽ ꓕ ꓓꓴ ꓙꓳˍ ꓡ꓾ ꓗꓸ ꓠꓯꓸ ꓫꓵ ꓗꓪ ꓮꓸ ꓫꓵ ꓞꓲ ꓓꓴ ꓖꓳ ꓓꓴ ꓮꓸ ꓫꓵ ꓥꓳ ꓓꓴ ꓙꓳˍ ꓡ ꓐꓯ ꓟ ꓣꓳ ꓓꓵꓽ ꓙꓽ ꓢꓲ ꓠꓬꓲ ꓕꓳ ꓟ ꓔꓯ ꓪꓴ-ꓢ ꓔꓯ ꓡꓯꓼ ꓙꓴ ꓗꓷ ꓢꓲ ꓠꓬꓲ ꓜꓲ ꓜꓲ ꓐꓰ ꓡꓳ ꓡꓳ ꓢꓲ ꓢ ꓐꓰ ꓞꓳ ꓙꓳ ꓙꓰ ꓠꓹ ꓟ ꓐꓱ ꓶ ꓫꓬꓼ ꓔꓱꓹ ꓙꓰ ꓡꓯ꓿ ꓮꓽ ꓙꓵ ꓢꓲ ꓔꓯ ꓢꓸ ꓟꓳ꓿ ꓮ ꓠꓱ ꓕꓯ ꓤ ꓖꓴ ꓡꓯ ꓕꓲ ꓣꓳ ꓙꓳ ꓬꓲ ꓠꓬ ꓞꓳ ꓐꓳ ꓑ ꓓꓻ ꓟ ꓕꓲ ꓣꓳ ꓥꓳ꓿ ꓕꓲ ꓠꓬꓲ ꓙꓳ ꓔꓯ ꓬꓰ-ꓢꓴ ꓔꓯ ꓡ ꓢꓲ ꓢꓯꓸ ꓟꓬ ꓟꓶ ꓠꓹ ꓟ ꓥꓪ ꓮꓸ ꓫꓵ ꓬꓲ ꓠꓯꓸ ꓥꓳ ꓪ꓿ ꓠꓴ ꓙꓳ ꓟ ꓪꓴꓽ ꓗꓷ ꓢꓲ ꓞꓳ ꓫꓸ ꓔꓯ ꓐꓱ ꓖꓶ ꓖꓳ ꓡꓱ ꓢꓲ ꓥꓪ ꓔꓯ ꓚꓳ ꓡꓯ ꓐꓯ ꓖꓶ ꓡꓳ꓿ ꓐꓯ ꓘꓶ ꓖꓳ ꓟ ꓔꓯ ꓬꓲ ꓑ ꓙ ꓗꓷ ꓠꓬ ꓬꓲ ꓠꓲꓹ ꓟ ꓫꓸ ꓫꓸ ꓐꓲ ꓚꓰ ꓗꓷꓳ꓿ ꓢꓯꓸ ꓟꓬ ꓗꓪ ꓠꓴ ꓓꓵ ꓡꓰ ꓠꓲꓹ ꓫꓸ ꓠꓬ ꓪꓴ-ꓢ ꓕꓱ ꓪ ꓔꓯ ꓑꓶꓸ ꓕꓳ ꓐꓯ ꓖꓶ ꓡꓳ꓿ ꓞꓳ ꓐꓳ ꓑ ꓠꓬ ꓕꓱ ꓡꓱ ꓐꓯ ꓢꓰꓽ ꓡꓳ꓿ ꓕꓱ ꓪ ꓕꓱ ꓠꓬ ꓟ ꓮꓽ ꓙꓵ ꓔꓯ ꓠꓴ ꓚꓳ ꓔꓬ ꓥꓳ꓿ ꓠꓴ ꓙꓳ ꓟ ꓪꓴꓽ ꓗꓷ ꓢꓲ ꓞꓳ ꓫꓸ ꓔꓯ ꓐꓱ ꓖꓶ ꓖꓳ ꓡꓱ ꓢꓲ ꓥꓪ ꓔꓯ ꓚꓳ ꓡꓯ ꓐꓯ ꓖꓶ ꓡꓳ꓿ ꓐꓯ ꓘꓶ ꓖꓳ ꓟ ꓔꓯ ꓬꓲ ꓑ ꓙ ꓗꓷ ꓠꓬ ꓬꓲ ꓠꓲꓹ ꓟ ꓫꓸ ꓫꓸ ꓐꓲ ꓚꓰ ꓗꓷꓳ꓿ ꓥꓪ ꓔꓱꓹ ꓔꓱꓹ ꓐꓲ ꓠꓴ ꓔꓯ ꓐꓯ ꓖꓶ ꓠꓬꓲ ꓞꓳ ꓐꓳ ꓠꓬ ꓟꓳꓻ ꓗꓪ ꓗꓴꓷꓼ ꓗꓪ ꓓꓵ ꓙꓲ ꓫꓸ ꓡꓳ ꓕꓳ ꓕꓲ ꓘꓹ ꓪꓴꓽ ꓠ ꓗꓹ ꓗꓪ ꓙ ꓙꓽ ꓟ ꓠꓬ ꓢ ꓢ ꓐꓲ ꓙ ꓙꓲ ꓐ ꓡ ꓟ ꓥꓳ꓿ ꓠꓴ ꓙꓳ ꓟ ꓘꓶꓽ ꓢꓲ ꓞꓳ ꓫꓸ ꓔꓯ ꓐꓱ ꓖꓶ ꓖꓳ ꓡꓱ ꓢꓲ ꓥꓪ ꓔꓯ ꓚꓳ ꓡꓯ ꓐꓯ ꓖꓶˍ ꓡꓳ꓿ ꓐꓯ ꓘꓶꓽ ꓖꓳ ꓟ ꓔꓯ ꓬꓲ ꓑ ꓙꓽ ꓗꓷ ꓠꓬ ꓬꓲ ꓠꓲꓹ ꓟ ꓫꓸ ꓫꓸ ꓐꓲ ꓙꓰ ꓗꓷꓳ꓿ ꓝꓮꓲ ꓝꓸ ꓢꓲ ꓠꓬꓲ ꓒꓳ-ꓡꓳ ꓬꓰ-ꓟꓲ ꓡꓰ ꓠꓬꓲꓸ ꓓꓴꓽ ꓜꓴ ꓢꓴ ꓐꓴ ꓚꓴ ꓔꓯ ꓐꓯ ꓟꓸ ꓖꓶ ꓒꓴ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓗꓽ-ꓟꓳ-ꓓꓲ-ꓬ ꓗꓴꓷꓼ ꓗꓪ ꓐꓰ ꓮꓽ ꓘꓶꓸ ꓛꓲ ꓟꓲ ꓓꓳꓽ ꓙꓳˍ ꓟ ꓦꓲ ꓫꓬꓹ ꓒ ꓐꓴ ꓚꓱꓹ ꓔꓯ ꓚ ꓟꓸ ꓖꓶ ꓓꓴ ꓥꓳ꓿ ꓬꓲ ꓪꓽ ꓜꓴ ꓔꓯ ꓠꓬ ꓗꓽ-ꓟꓳ-ꓓꓲ-ꓬ ꓗꓴꓷꓼ ꓡꓲ ꓛꓲ ꓟꓴꓽ ꓗꓪ ꓔꓬ ꓢꓲ ꓠꓬꓲ ꓦꓲ ꓫꓬꓹ ꓔ ꓟ ꓔꓯ ꓟꓲ ꓠꓯ ꓡ ꓞꓳ ꓐꓴ ꓮꓽ ꓙꓵ ꓢꓷꓸ ꓢꓴ ꓝꓮꓲ ꓣꓳ ꓚꓴ ꓗꓪ ꓮꓽ ꓘꓶꓸ ꓛꓲ ꓟꓲ ꓓꓳꓽ ꓙꓳ ꓢꓴ ꓐꓴ ꓟꓲ ꓓꓳꓽ ꓙꓳ ꓢꓴ ꓦꓲ ꓫꓬꓹ ꓒ ꓜꓴ ꓕꓲ ꓜꓴˍ ꓟꓲ ꓥ ꓡꓳ꓿ ꓬꓲ ꓪꓽ ꓜꓴ ꓠꓬ ꓟꓽ ꓫꓸ ꓕꓱ ꓕꓱ ꓦꓲ ꓫꓬꓹ ꓢꓲ ꓠꓬꓲ ꓟꓲ ꓠꓯ ꓗꓪ ꓮꓽ ꓘꓶꓸ ꓛꓲ ꓟꓲ ꓓꓳꓽ ꓙꓳ ꓢꓴ ꓐꓴ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓪꓽ ꓜꓴ ꓠꓬ ꓟꓲ ꓠꓯ ꓗꓪ ꓠꓱꓸ ꓦꓲ ꓚꓴ ꓢꓲ ꓠꓬꓲ ꓦꓲ ꓫꓬꓹ ꓮꓽ ꓘꓶꓸ ꓛꓲ ꓡꓳꓸ ꓐꓲˍ ꓟ ꓬꓲ ꓫꓵꓽ ꓬꓲ ꓙꓵꓽ ꓟꓬꓹ ꓔꓯ ꓫꓬꓹ ꓔ ꓟ ꓪꓴꓸ ꓠꓬꓲ ꓮꓽ ꓘꓶꓸ ꓛꓲ ꓟꓲ ꓓꓳꓽ ꓙꓳ ꓢꓴ ꓐꓴ ꓥ ꓡꓳ꓿ ꓬꓲ ꓪꓽ ꓜꓴ ꓡꓰ ꓦꓲ ꓫꓬꓹ ꓔ ꓟ ꓠꓬ ꓮꓽ ꓘꓶꓸ ꓛꓲ ꓡꓳꓸ ꓐꓲˍ ꓟ ꓟꓲ ꓥ ꓡꓳ꓿ ꓬꓲ ꓪꓽ ꓜꓴ ꓠꓬ ꓮ ꓡꓲ ꓟ ꓐꓴˍ ꓐꓰ ꓮꓸ ꓫꓵ ꓑꓶꓸ ꓓꓴ ꓕꓱ ꓡꓱ ꓐꓰ ꓟꓲ ꓓꓳꓽ ꓙꓳˍ ꓟ ꓚꓱꓹ ꓔꓯ ꓣꓳꓽ ꓡꓳꓸ ꓠꓬꓲ ꓓꓴ ꓬꓲꓼ ꓡꓯ꓿ ꓗꓽ-ꓟꓳ-ꓓꓲ-ꓬ ꓗꓴꓷꓼ ꓢꓰ-ꓣ-ꓟꓲ ꓔ ꓟ ꓢꓴ ꓘꓹ ꓗꓪ ꓟꓳ-ꓡꓲ ꓟꓲ ꓔ ꓢꓴ ꓕꓲ ꓣꓳ ꓔꓬ ꓟ ꓟꓲ ꓥ ꓡꓳ꓿ ꓟꓳ-ꓡꓲ ꓡꓰ ꓫꓸ ꓕꓱ ꓔ ꓟ ꓠꓬ ꓢꓲꓹ ꓠꓯ ꓗꓪ ꓔꓬ ꓢꓲ ꓠꓬꓲ ꓠꓱꓸ ꓦꓲ ꓚꓴ ꓢꓲ ꓦꓲ ꓫꓬꓹ ꓢꓴ ꓜꓴ ꓔꓯ ꓧꓳꓽ ꓪꓴꓸ ꓟꓴ ꓢꓴ ꓕꓲ ꓣꓳ ꓥ ꓡꓳ ꓐꓰ ꓐꓯ ꓔ ꓟ ꓟꓲ ꓥ ꓡꓳ꓿ ꓗꓳꓸ ꓗꓷ ꓟ ꓥꓪꓽ ꓘꓳ ꓕꓯ ꓟꓳ-ꓡꓲ ꓠꓬ ꓡꓳ ꓒꓱ ꓗꓪ ꓔꓬ ꓢꓲ ꓠꓬꓲ ꓓꓽ-ꓜꓽ-ꓬꓲ-ꓠ ꓟꓲꓽ ꓬꓰ ꓢꓴ ꓕꓲ ꓣꓳˍ ꓟꓲ ꓥ ꓡꓳ꓿ ꓬꓲ ꓠꓬ ꓡꓳ ꓒꓱ ꓗꓪ ꓔꓬ ꓢꓲ ꓠꓬꓲ ꓓꓽ-ꓜꓽ-ꓬꓲ-ꓠ ꓟꓲꓽ ꓬꓰ ꓔꓬ ꓢꓴ ꓕꓲ ꓣꓳ ꓥ ꓟ ꓪꓴꓸ ꓠꓬꓲ ꓬꓲ ꓠꓬ ꓢ ꓢ ꓡꓰ ꓞꓳ ꓙꓳ ꓢꓯꓸ ꓔꓬ ꓢꓴˍ ꓟꓲ ꓥ ꓡꓳ꓿ ꓖꓳ ꓡꓱ ꓥ ꓟꓲ ꓟꓽ ꓓꓴꓽ ꓙꓽ ꓔ ꓟ ꓕꓲ ꓠꓬꓲ ꓞꓯ ꓬꓲ ꓢꓷꓸ ꓡꓰˍ ꓟ ꓕꓲ ꓫꓵꓽ ꓙꓳˍ ꓟ ꓟꓲ ꓥ ꓡꓳ꓿ ꓬꓲ ꓪꓽ ꓗꓴꓷꓼ ꓗꓪ ꓔꓬ ꓢꓴ ꓝꓮꓲ ꓡꓲ ꓡꓲ ꓛꓲ ꓗꓪ ꓔꓬ ꓢꓴ ꓐꓴ ꓠꓬ ꓬꓲ ꓪꓽ ꓚꓲ ꓛꓬ ꓡꓯꓼ ꓒꓯꓹ ꓡꓰ ꓦꓲ ꓫꓬꓹ ꓢꓲ ꓠꓬꓲ ꓠꓱꓸ ꓦꓲ ꓚꓴ ꓢꓲ ꓠꓬꓲ ꓦꓲ ꓫꓬꓹ ꓕꓯ ꓮꓽ ꓘꓶꓸ ꓛꓲ ꓓꓻˍ ꓟ ꓔꓯ ꓬꓲ ꓢꓷꓸ ꓡꓰˍ ꓟ ꓟꓲ ꓥ ꓡꓳ꓿ ꓗꓽ-ꓟꓳ-ꓓꓲ-ꓬ ꓗꓴꓷꓼ ꓗꓪ ꓔꓬ ꓢꓴ ꓑ ꓫꓬꓼ ꓟꓬ ꓠꓬ ꓚꓲ ꓛꓬ ꓡꓯꓼ ꓒꓯꓹ ꓡꓰ ꓠꓱꓸ ꓦꓲ ꓚꓴ ꓝꓮꓲ ꓚꓲ ꓛꓬ ꓔꓬ ꓠꓹ ꓟ ꓦꓲ ꓔꓯ ꓥ ꓟꓲ ꓘꓶꓸ ꓛꓲ ꓫꓬꓹ ꓗꓴꓸ ꓢꓴ ꓐꓴ ꓥ ꓡꓳ꓿ ꓕꓱ ꓡꓱ ꓐꓰ ꓬꓲ ꓪꓽ ꓠꓬ ꓪꓸ ꓚꓴ ꓣꓱꓽ ꓢꓲ ꓠꓬꓲ ꓦꓲ ꓬꓯꓼˍ ꓟ ꓥ ꓟꓲ ꓮꓽ ꓘꓶꓸ ꓛꓲ ꓓꓻ ꓢꓴ ꓐꓴˍ ꓟꓲ ꓥ ꓡꓳ꓿ ꓕꓱ ꓡꓱ ꓐꓰ ꓗ-ꓐꓳ-ꓓꓲ-ꓬ ꓗꓴꓷꓼ ꓗꓪ ꓔꓬ ꓟ ꓑ ꓫꓬꓼ ꓟꓬ ꓠꓬ ꓕꓱ ꓡꓱ ꓐꓰ ꓬꓲ ꓪꓽ ꓚꓲ ꓛꓬ ꓔꓬ ꓦꓲ ꓔꓯ ꓬꓲ ꓙꓲ ꓟꓶ ꓫꓵ ꓫꓵ ꓫꓬꓹ ꓢꓲ ꓠꓬꓲ ꓔꓬ ꓗꓷ ꓟ ꓟꓲ ꓥ ꓡꓳ꓿ ꓬꓲ ꓪꓽ ꓠꓬ ꓚꓲ ꓛꓬ ꓦꓲ ꓔꓯ ꓫꓬꓹ ꓢꓲ ꓠꓬꓲ ꓠꓱꓸ ꓦꓲ ꓣꓱꓽ ꓢꓲ ꓠꓬꓲ ꓦꓲ ꓫꓬꓹ ꓢꓴ ꓐꓴˍ ꓟꓲ ꓥ ꓡꓳ꓿ ꓪꓽ ꓚꓴ ꓣꓱꓽ ꓢꓲ ꓠꓬꓲ ꓮꓽ ꓘꓶꓸ ꓛꓲ ꓡꓳꓸ ꓐꓲ ꓠꓹ ꓟ ꓐꓱ ꓶ ꓬꓲ ꓫꓵꓽ ꓬꓲ ꓙꓵꓽ ꓔꓯ ꓬꓯꓼ ꓢꓴ ꓐꓴ ꓫꓬꓹ ꓢꓴ ꓐꓴˍ ꓟꓲ ꓥ ꓡꓳ꓿ ꓖꓳ ꓡꓱ ꓥ ꓟꓲ ꓕꓱ ꓡꓱ ꓫꓵꓽ ꓟꓲꓽ ꓔꓯ ꓬꓲꓻ ꓐ ꓡ ꓢꓴ ꓠꓬ ꓡꓲ ꓛꓲ ꓗꓪ ꓔꓬ ꓢꓴ ꓟꓴꓽ ꓗꓪ ꓔꓬ ꓢꓴ ꓐꓴˍ ꓟꓲ ꓥ ꓡꓳ꓿ ꓬꓲ ꓪꓽ ꓠꓬ ꓫꓸ ꓢꓴ ꓐꓴˍ ꓥ ꓢꓲ ꓠꓬꓲ ꓮꓽ ꓘꓶꓸ ꓛꓲ ꓓꓻ ꓥ ꓟꓲ ꓡ ꓞꓳ ꓮ ꓡꓲ ꓟ ꓥ ꓟꓲ ꓟꓽ ꓢꓷꓸ ꓢꓴ ꓐꓴ ꓥ ꓡꓳ꓿ ꓖꓳ ꓡꓱ ꓥ ꓟ ꓪꓴꓸ ꓠꓬꓲ ꓟꓳꓻ ꓡꓲ ꓓꓴꓽ ꓙꓽ ꓔꓶˍ ꓟ ꓠꓬ ꓗ-ꓐꓳ-ꓓꓲ-ꓬ ꓗꓴꓷꓼ ꓗꓪ ꓐꓰ ꓮꓽ ꓘꓶꓸ ꓛꓲ ꓓꓻˍ ꓟ ꓡ ꓞꓳ ꓟꓽ ꓢꓷꓸ ꓔ ꓢꓴ ꓐꓴ ꓔꓯ ꓟꓲ ꓠꓯ ꓡ ꓞꓳ ꓮꓽ ꓙꓵ ꓢꓷꓸ ꓠꓹ ꓟ ꓐꓱ ꓶ ꓟꓲ ꓠꓯ ꓡ ꓞꓳ ꓔꓯ ꓟꓸ ꓖꓶ ꓠꓹ ꓟ ꓐꓱ ꓶ ꓬꓲ ꓓꓴꓽ ꓙꓽ ꓗꓷˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓡꓳ ꓒꓱ ꓗꓪ ꓟꓲꓽ ꓬꓰˍ ꓟ ꓔꓯ ꓠꓽ ꓗꓷ ꓢꓲ ꓠꓬꓲ ꓢꓲꓽ ꓠꓯ ꓗꓪ ꓚꓵꓸ ꓬꓰˍ ꓟ ꓟꓲ ꓥ ꓡꓳ꓿ ꓝꓮꓲ ꓬꓲ ꓠꓬ ꓬꓲ ꓒꓴ ꓔꓯ ꓣꓱꓽ ꓫꓸ ꓢꓴ ꓟꓶꓽ ꓢꓴ ꓐꓴ ꓔꓯ ꓟꓲꓽ ꓖꓶˍ ꓟ ꓐꓰ ꓝꓮꓲ ꓬꓲ ꓠꓬ ꓢꓲꓽ ꓠꓯ ꓗꓪ ꓔꓬ ꓟ ꓙꓵꓹ ꓕꓯ ꓬꓴ-ꓚꓴˍ ꓛꓬ ꓠꓯ ꓕꓲ ꓟꓽ ꓒꓴ ꓗꓷˍ ꓟ ꓟꓲ ꓥ ꓡꓳ꓿ ꓫꓸ ꓢꓴ ꓟꓶꓽ ꓢꓴ ꓐꓴ ꓔꓯ ꓟꓲꓽ ꓖꓶˍ ꓟ ꓐꓰ ꓪꓽ ꓒꓴꓽ ꓥ ꓟꓲ ꓖꓶ ꓢꓲ ꓠꓬꓲ ꓟꓲꓽ ꓬꓰ ꓝꓲˍ ꓟ ꓟꓲ ꓥ ꓡꓳ꓿ ꓬꓲ ꓡꓲꓽ ꓬꓲ ꓪꓽ ꓔꓯ ꓓꓽ ꓜꓽ ꓢꓴ ꓢꓲ ꓠꓬꓲ ꓕꓱ ꓓꓽ ꓜꓽ ꓔꓯ ꓦꓲ ꓫꓬꓹ ꓠꓹ ꓟ ꓐꓱ ꓟꓸ ꓗꓷˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓟꓲꓽ ꓬꓰ ꓢꓴ ꓐꓴ ꓠꓬ ꓟꓲꓽ ꓔꓯ ꓬꓰ ꓢꓲ ꓠꓬꓲ ꓦꓲ ꓔꓯ ꓥ ꓟꓲ ꓮꓽ ꓘꓶꓸ ꓛꓲ ꓡꓳꓸ ꓐꓲ ꓠꓹ ꓟ ꓐꓱ ꓶ ꓠꓱꓸ ꓦꓱꓽ ꓣꓱꓽ ꓢꓲ ꓠꓬꓲ ꓬꓰˍ ꓟ ꓟꓲ ꓥ ꓡꓳ꓿ ꓬꓲ ꓪꓽ ꓠꓬ ꓡ ꓞꓳ ꓐꓴ ꓣꓱꓽˍ ꓟ ꓣꓱꓽ ꓫꓵꓽ ꓣꓱꓽ ꓙꓵꓽ ꓔꓯˍ ꓡꓰꓽ ꓣꓱꓽˍ ꓟ ꓟꓲ ꓥ ꓡꓳ꓿ ꓙꓽ ꓔꓯ ꓟꓽ ꓣꓱꓽ ꓢꓴ ꓐꓴ ꓥ ꓡꓳ꓿ ꓬꓲ ꓪꓽ ꓜꓴꓻ ꓠꓬ ꓚꓲ ꓛꓬ ꓡꓯꓼ ꓒꓯꓹ ꓡꓰ ꓟꓲꓽ ꓬꓰˍ ꓟ ꓐꓰ ꓕꓲ ꓠꓬꓲ ꓗꓸ ꓠꓯꓸ ꓕꓲ ꓠꓬꓲ ꓕꓲ ꓡꓱ ꓐꓰ ꓟꓲꓽ ꓔꓯ ꓢꓯꓼ ꓕꓴ ꓗꓷˍ ꓟ ꓟꓲ ꓥ ꓡꓳ꓿ ꓬꓲ ꓪꓽ ꓜꓴꓻ ꓡꓰ ꓫꓬꓹ ꓗꓷˍ ꓟ ꓠꓬ ꓣꓵꓻ ꓐꓱ ꓝꓮꓲ ꓮꓽ ꓘꓶꓸ ꓛꓲ ꓡꓳꓸ ꓐꓲˍ ꓟ ꓦꓲ ꓝꓮꓲ ꓗꓹ ꓘꓶꓽ ꓠꓬꓹ ꓖꓴ ꓢꓳ ꓩ ꓮꓽ ꓟꓬꓹ ꓫꓵꓽ ꓔꓯ ꓥ ꓟꓲ ꓫꓬꓹ ꓗꓷˍ ꓟ ꓟꓲ ꓥ ꓡꓳ꓿ ꓮꓽ ꓙꓵ ꓠꓬ ꓠꓱꓸ ꓦꓱꓽ ꓡꓰ ꓣꓱꓽ ꓢꓲ ꓠꓬꓲ ꓮꓽ ꓘꓶꓸ ꓛꓲ ꓡꓳꓸ ꓐꓲ ꓠꓹ ꓟ ꓐꓱ ꓶ ꓫꓬꓹ ꓔ ꓟ ꓟꓲ ꓥ ꓡꓳ꓿ ꓕꓱ ꓡꓱ ꓬꓲ ꓪꓽ ꓜꓴꓻ ꓡꓰ ꓫꓬꓹ ꓔ ꓟ ꓪꓲ-ꓓꓲ-ꓳ ꓓꓱꓽ ꓢꓲ ꓠꓬꓲ ꓲ-ꓓ-ꓠꓯꓸ ꓗꓪ ꓗꓷ ꓗꓷˍ ꓟ ꓙꓵꓹ ꓕꓯ ꓟꓲ ꓠꓯ ꓡ ꓞꓳ ꓮꓽ ꓟꓬꓹ ꓠꓬ ꓮꓽ ꓘꓶꓸ ꓛꓲ ꓡꓳꓸ ꓟꓳꓻ ꓢꓲ ꓠꓬꓲ ꓠꓲꓹ ꓠꓴˍ ꓟ ꓟꓲ ꓥ ꓡꓳ꓿ ꓟꓲꓽ ꓬꓰ ꓢꓴ ꓔꓯ ꓧꓳꓽ ꓪꓴꓸ ꓟꓴ ꓢꓴ ꓟꓳꓻ ꓡꓲ ꓡꓰ ꓐꓯ ꓔ ꓟ ꓠꓬ ꓗꓳꓸ ꓗꓷˍ ꓟ ꓙꓵꓹ ꓕꓯ ꓡꓳ ꓒꓱ ꓗꓪ ꓔꓬ ꓢꓲ ꓠꓬꓲ ꓓꓽ ꓜꓽ ꓠꓹ ꓟꓲꓽ ꓔꓯ ꓪꓴꓽ ꓗꓪ ꓐꓳ ꓗꓷˍ ꓟ ꓟꓲ ꓥ ꓡꓳ꓿ ꓖꓳ ꓡꓱ ꓥ ꓟꓲ ꓮ ꓟꓶ ꓟ ꓙꓵꓹ ꓗꓪ ꓠꓬ ꓥꓪ ꓡꓰ ꓐꓳ ꓔ ꓟ ꓓꓽ ꓜꓽ ꓔꓯ ꓥꓪ ꓠꓴꓽ ꓜꓴꓻ ꓡꓰ ꓦꓲ ꓫꓬꓹ ꓗꓷˍ ꓟ ꓟꓲ ꓥ ꓡꓳ ꓐꓰ ꓐꓯ ꓔ ꓡꓳ꓿ ꓬꓲ ꓪꓽ ꓜꓴꓻ ꓡꓰ ꓫꓬꓹ ꓔ ꓟ ꓦꓲ ꓮꓽ ꓟꓬꓹ ꓠꓬ ꓮꓽ ꓘꓶꓸ ꓛꓲ ꓡꓳꓸ ꓐꓲˍ ꓟ ꓥ ꓢꓲ ꓠꓬꓲ ꓦꓲ ꓮꓽ ꓟꓬꓹ ꓔꓯ ꓥ ꓟꓲ ꓠꓴꓽ ꓢꓲ ꓠꓯ ꓗꓪ ꓫꓬꓹ ꓔ ꓟ ꓟꓲ ꓥ ꓡꓳ꓿ ꓕꓱ ꓡꓱ ꓐꓰ ꓦꓲ ꓫꓬꓹ ꓔ ꓟ ꓕꓱ ꓗꓪ ꓓꓰꓽ ꓟꓽ ꓠꓽ ꓢꓲ ꓬꓲ ꓪꓽ ꓜꓴꓻ ꓠꓬ ꓮꓽ ꓘꓶꓸ ꓛꓲ ꓪꓴꓽˍ ꓟ ꓦꓲ ꓝꓮꓲ ꓣꓵꓻ ꓐꓱ ꓮꓽ ꓟꓬꓹ ꓫꓵꓽ ꓔꓯ ꓥ ꓟꓲ ꓫꓬꓹ ꓗꓷˍ ꓟ ꓟꓲ ꓥ ꓡꓳ꓿ ꓬꓲ ꓪꓽ ꓡꓰ ꓫꓬꓹ ꓔ ꓟ ꓦꓲ ꓠꓬ ꓢꓲ ꓠꓯ ꓗꓪ ꓔꓬ ꓟ ꓧꓪꓽ ꓫꓵꓽ ꓧꓪꓽ ꓙꓲ ꓐꓴ ꓥ ꓟꓲ ꓔꓬ ꓡ ꓟ ꓟꓲ ꓥ ꓡꓳ꓿ ꓝꓮꓲ ꓞꓳ ꓘꓹ ꓗꓪ ꓐꓰ ꓮꓸ ꓠꓽ ꓝꓮꓲ ꓠꓱꓸ ꓐꓯ ꓮꓽ ꓟꓬꓹ ꓟꓬꓹ ꓫꓵꓽ ꓧꓪꓽ ꓫꓵꓽ ꓧꓪꓽ ꓙꓵꓽ ꓥ ꓟꓲ ꓬꓲ ꓪꓽ ꓡꓰ ꓫꓬꓹ ꓔ ꓟ ꓦꓲ ꓗꓪ ꓔꓬ ꓡ ꓟ ꓟꓲ ꓥ ꓡꓳ꓿ ꓬꓲ ꓪꓽ ꓜꓴ ꓡꓰ ꓦꓲ ꓫꓬꓹ ꓔ ꓟ ꓠꓬ ꓦ ꓐ ꓕꓲ ꓟ ꓘꓴꓽ ꓗꓪ ꓠꓬ ꓦꓲ ꓮꓽ ꓟꓬꓹ ꓔꓯ ꓥ ꓟꓲ ꓫꓬꓹ ꓓꓳ ꓡꓰˍ ꓟ ꓪꓴꓸ ꓠꓬꓲ ꓟꓲꓽ ꓬꓰ ꓢꓴ ꓐꓴ ꓔꓯ ꓪꓽ ꓒꓴꓽ ꓖꓶˍ ꓟ ꓥ ꓟꓲ ꓮꓽ ꓟꓬꓹ ꓛꓲ ꓖꓴ ꓡꓰˍ ꓟ ꓟꓽ ꓙꓳˍ ꓟ ꓥ ꓡꓳ ꓐꓰ ꓐꓯ ꓔ ꓟ ꓟꓲ ꓥ ꓡꓳ꓿ ꓬꓲ ꓪꓽ ꓜꓴ ꓡꓰ ꓫꓬꓹ ꓔ ꓟ ꓦꓲ ꓠꓬ ꓕꓲ ꓘꓳꓼ ꓟꓶ ꓫꓵ ꓗꓪ ꓛꓲ ꓜꓰꓽˍ ꓟ ꓥ ꓡꓳ ꓐꓰ ꓐꓯ ꓔ ꓡꓳ꓿ ꓟꓳꓻ ꓡꓲ ꓡꓰ ꓫꓸ ꓕꓱ ꓔ ꓟ ꓠꓬ ꓬꓲ ꓪꓽ ꓜꓴ ꓡꓰ ꓫꓬꓹ ꓔ ꓟ ꓦꓲ ꓔꓯ ꓗꓽ ꓕ ꓠꓹ ꓟ ꓐꓱ ꓶ ꓝꓮꓲ ꓟꓶꓽ ꓦ ꓦ ꓡ ꓟ ꓙꓵꓹ ꓕꓯ ꓗꓽ ꓕ ꓠꓹ ꓟ ꓐꓱ ꓶ ꓬꓲ ꓔꓬ ꓡꓳ ꓐꓰ ꓐꓯ ꓔ ꓡꓳ꓿ ꓮ ꓟꓶ ꓟ ꓙꓵꓹ ꓗꓪ ꓠꓬ ꓟꓴꓽ ꓗꓴꓸ ꓓꓴ ꓓꓴ ꓗꓪ ꓐꓰ ꓚꓳ ꓗ ꓡ ꓢꓴ ꓐꓴ ꓮꓽ ꓟꓬꓹ ꓠꓬ ꓗ-ꓟꓳ-ꓓꓲ-ꓬ ꓗꓴꓷꓼ ꓗꓪ ꓚꓳ ꓡ ꓢꓲ ꓠꓬꓲ ꓟꓴꓽ ꓗꓪ ꓬꓲ ꓪꓽ ꓜꓴ ꓡꓰ ꓫꓬꓹ ꓔ ꓟ ꓦꓲ ꓔꓯ ꓡꓳꓸ ꓠꓬꓲ ꓢꓴ ꓛꓳꓽ ꓠꓬꓲ ꓢꓴ ꓮꓽ ꓟꓬꓹ ꓛꓲ ꓚꓳ ꓡ ꓡꓳ ꓐꓰ ꓐꓯ ꓔ ꓟ ꓟꓲ ꓥ ꓡꓳ꓿ ꓡꓯꓼ ꓒꓯꓹ ꓡꓰ ꓫꓬꓹ ꓔ ꓟ ꓦꓲ ꓔꓯ ꓡꓳꓸ ꓠꓬꓲ ꓫꓵꓻ ꓢꓴ ꓮꓽ ꓙꓵ ꓠꓬ ꓮꓽ ꓘꓶꓸ ꓛꓲ ꓬꓲ ꓪꓽ ꓜꓴ ꓡꓰ ꓫꓬꓹ ꓔ ꓟ ꓦꓲ ꓔꓯ ꓡꓳꓸ ꓟꓳꓻ ꓡꓰˍ ꓟ ꓙꓵꓹ ꓕꓯ ꓮꓽ ꓘꓶꓸ ꓛꓲ ꓟꓲ ꓓꓳꓽ ꓖꓶ ꓢꓲ ꓠꓬꓲ ꓮꓽ ꓘꓶꓸ ꓛꓲ ꓠꓲꓹ ꓠꓴˍ ꓡꓳ ꓐꓰ ꓐꓯ ꓔ ꓟ ꓟꓲ ꓥ ꓡꓳ꓿ ꓬꓲ ꓪꓽ ꓡꓰ ꓫꓸ ꓕꓱ ꓔ ꓟ ꓠꓬ ꓢꓳ ꓘꓹ ꓗꓪ ꓔꓬ ꓢꓴ ꓐꓴ ꓔꓯ ꓬꓲꓻ ꓙ ꓔꓳꓹ ꓙ ꓠꓲꓹ ꓫꓸ ꓟ ꓪꓴꓸ ꓠꓬꓲ ꓕꓱ ꓡꓱ ꓫꓵꓽ ꓟꓲꓽ ꓔꓯ ꓬꓰ ꓗꓷ ꓟ ꓟꓲ ꓥ ꓡꓳ ꓐꓰ ꓟꓳꓻ ꓡꓲ ꓡꓰ ꓫꓸ ꓕꓱ ꓔ ꓡꓳ꓿ ꓦꓲ ꓫꓬꓹ ꓢꓴ ꓜꓴ ꓗꓪ ꓟꓲꓽ ꓬꓰ ꓢꓴ ꓐꓴ ꓮꓽ ꓙꓵ ꓠꓬ ꓟꓲꓽ ꓔꓯ ꓮꓽ ꓘꓶꓸ ꓛꓲ ꓢꓯꓼ ꓕꓴ ꓢꓲ ꓠꓬꓲ ꓬꓰ ꓢꓴ ꓐꓴ ꓥ ꓢꓲ ꓠꓬꓲ ꓮꓽ ꓘꓶꓸ ꓛꓲ ꓡꓳꓸ ꓐꓲ ꓠꓹ ꓟ ꓐꓱ ꓦꓲ ꓫꓬꓹ ꓗꓴꓸ ꓢꓴ ꓦꓲ ꓫꓬꓹ ꓒ ꓓꓽ ꓐꓴ ꓥ ꓡꓳ ꓐꓰ ꓟꓳꓻ ꓡꓲ ꓡꓰ ꓟꓲ ꓓꓳꓽ ꓖꓶ ꓗꓷ ꓟ ꓟꓲ ꓥ ꓡꓳ꓿ ꓕꓱ ꓡꓱ ꓫꓵꓽ ꓠꓱꓸ ꓐꓯ ꓮꓽ ꓟꓬꓹ ꓫꓵꓽ ꓔꓯ ꓓꓻ ꓢꓴ ꓐꓴ ꓠꓬ ꓟꓲ ꓠꓯ ꓗꓪ ꓮꓽ ꓟꓬꓹ ꓛꓲ ꓔꓬ ꓟ ꓟꓲ ꓥ ꓡꓳ꓿ ꓗ-ꓟꓳ-ꓓꓲ-ꓬ ꓗꓴꓷꓼ ꓗꓪ ꓐꓰ ꓢꓲ ꓠꓯ ꓗꓪ ꓔꓬ ꓢꓴ ꓦꓲ ꓫꓬꓹ ꓒ ꓜꓴ ꓠꓬ ꓮ ꓟꓶ ꓟ ꓙꓵꓹ ꓗꓪ ꓠꓬ ꓟꓲ ꓠꓯ ꓗꓪ ꓮꓽ ꓘꓶꓸ ꓛꓲ ꓟꓲ ꓓꓳꓽ ꓙꓳ ꓢꓴ ꓐꓴ ꓒꓬꓱꓼ ꓡ ꓟ ꓟꓲ ꓥ ꓡꓳ꓿ ꓠꓴ ꓥꓪ ꓥ ꓟꓲ ꓣꓳ ꓢꓷꓸ ꓔ ꓟ ꓔꓯ ꓢꓯꓸ ꓐꓬꓱꓼ ꓓꓱꓽ ꓢꓲ ꓠꓬꓲ ꓩꓰ-ꓢꓲ-ꓐꓴ꓾ ꓬꓴ-ꓚꓴ ꓛꓬ ꓠꓯ ꓗꓪ ꓚꓰꓹ ꓓꓴ ꓬꓲ ꓡꓯ꓿ ꓕꓱ ꓡꓱ ꓫꓵꓽ ꓙꓲ ꓖꓴ ꓙꓳˍ ꓟ ꓢꓯꓸ ꓐꓬꓱꓼ ꓮꓽ ꓟꓬꓹ ꓔꓯ ꓬꓲ ꓐ ꓡ ꓠꓹ ꓟ ꓐꓱ ꓶ RVA ꓩꓰ-ꓢꓲ-ꓐꓴ꓾ ꓬꓴ-ꓚꓴ꓾ ꓕꓱ-ꓔ꓾ ꓲ-ꓢ-ꓔ-ꓖ-ꓡ꓾ ꓪꓯꓼ ꓢꓯꓼ ꓗꓪ ꓡꓯꓼ ꓫꓬꓹ ꓘꓳ ꓟꓯꓸ ꓮꓽ ꓟꓬꓹ ꓬꓲ ꓖꓶ ꓓꓴ ꓬꓲ ꓡꓯ꓿ ꓫꓵꓻ ꓡ ꓟ ꓕꓲ ꓫꓵꓽ ꓠꓽ ꓗꓪ ꓝꓮꓲ ꓜꓲ ꓡꓯꓽ ꓘꓳ ꓓꓴ ꓬꓲ ꓡꓯ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓢꓲ ꓡꓲ ꓗꓹ ꓟ ꓟꓶ ꓘꓶꓽ ꓗꓪ ꓦ ꓐ ꓚꓵ ꓔꓯ ꓡꓳ ꓟꓳ ꓪ꓾ ꓠꓲꓹ ꓟ ꓘꓴ ꓠꓯꓸ ꓗꓪ ꓚꓵ ꓚꓵ ꓐꓲ ꓗꓹ ꓟ ꓢꓲ ꓙꓰ ꓓꓴ ꓔꓯ ꓥꓪ ꓔꓳ ꓣꓳ ꓡ ꓐꓷ꓿ ꓮ ꓡꓲ ꓕꓲ ꓟꓶ ꓮ ꓡꓲ ꓕꓲ ꓖ ꓗꓪ ꓠꓴ ꓛꓲ ꓬꓰ ꓟꓲ ꓠꓲ ꓠꓴ ꓔꓬ ꓢꓴ ꓔꓯ ꓠꓴ ꓕ ꓟꓲ ꓡꓲ ꓥ ꓢꓲ ꓙꓰ ꓢꓴ ꓔꓬ ꓗꓪ ꓠꓲ ꓞꓹ ꓡ ꓡꓰ ꓥ꓿ ꓟꓬ ꓟ ꓟꓶ ꓘꓶ ꓜꓲ ꓗꓪ ꓠꓴ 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 ꓔꓯ ꓡꓲ ꓟꓳ ꓠꓴ ꓐꓯ ꓟꓳ ꓡꓳ ꓓꓴ ꓒꓲ ꓖꓳ ꓢꓲ ꓡꓲ ꓗꓹ ꓟ ꓟꓶ ꓘꓶ ꓗꓪ ꓦ ꓐ ꓛꓲ ꓔꓯ ꓠꓴ ꓟꓳ ꓪ ꓠꓲ ꓟ ꓘꓴ ꓠꓯ ꓗꓪ ꓛꓲ ꓛꓲ ꓐꓲ ꓗꓹ ꓟ ꓢꓲ ꓙꓰ ꓓꓴ ꓔꓯ ꓥꓪ ꓔꓳ ꓣꓳ ꓡ ꓐꓷ꓿ ꓢꓲ ꓡꓲ ꓗꓹ ꓟ ꓟꓶ ꓘꓶ ꓗꓪ ꓦ ꓐ ꓛꓲ ꓔꓯ ꓡꓳ ꓟꓳ ꓪ ꓠꓲ ꓟ ꓘꓴ ꓠꓯ ꓗꓪ ꓛꓲ ꓛꓲ ꓐꓲ ꓗꓹ ꓟ ꓢꓲ ꓙꓰ ꓓꓴ ꓔꓯ ꓥꓪ ꓔꓳ ꓣꓳ ꓡ ꓐꓷ꓿ ꓮ ꓡꓲ ꓕꓲ ꓟꓵ ꓮ ꓡꓲ ꓕꓲ ꓖ ꓗꓪ ꓠꓴ ꓛꓲ ꓬꓰ ꓟꓲ ꓠꓲ ꓠꓴ ꓔꓬ ꓢꓴ ꓔꓯ ꓠꓴ ꓕ ꓟꓲ ꓡꓲ ꓥ ꓢꓲ ꓙꓰ ꓢꓴ ꓔꓬ ꓗꓪ ꓠꓲ ꓞꓹ ꓡ ꓡꓰ ꓥ꓿ ꓢꓲ ꓙꓰ ꓢꓴ ꓔꓬ ꓗꓪ ꓠꓲ ꓞꓹ ꓡ ꓡꓰ ꓥ꓿ ꓠꓲ ꓠꓴ ꓢꓴ ꓔꓬ ꓗꓪ ꓠꓲ ꓞꓹ ꓡ ꓡꓰ ꓥ꓿ ꓕꓱ ꓕꓲ ꓑꓹ ꓗꓪ ꓥ ꓟꓲ ꓟꓸ ꓒ ꓐꓲ ꓔ ꓥꓪ ꓣꓳ ꓢꓲ ꓡꓲ ꓑꓯ ꓟꓸ ꓖꓶ ꓒꓴ ꓡ ꓟ ꓟꓵ ꓘꓴ ꓒꓳ ꓙꓴ ꓔꓯ ꓠ ꓠꓹ ꓓꓴ ꓬꓲ ꓡꓯ꓿ ꓮ ꓣꓱ ꓬꓰ ꓡꓰ ꓢꓴ ꓢꓯꓼ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓥꓪ ꓟꓴꓽ ꓘꓴꓼ ꓦꓬꓼ ꓠꓬꓲ ꓒꓳꓽ ꓡꓳꓸ ꓔ ꓟ ꓚꓱꓹ ꓗꓪ ꓢꓷꓸ ꓙ ꓟꓶ ꓙ ꓠꓲꓹ ꓫꓵ ꓓꓴ ꓚꓱꓹ ꓕꓲ ꓟ ꓙꓳ ꓥ꓿ ꓗꓴꓷꓼ ꓢꓲ ꓒꓽ ꓓꓽ ꓕꓲ ꓣꓳ ꓠꓬ ꓙꓬ ꓟ ꓐꓯ ꓟ ꓶꓻ ꓡꓯꓼ ꓬꓲ ꓒꓽ ꓔꓯ ꓠ ꓠꓬꓲ ꓕꓯ ꓠꓴ ꓮꓸ ꓫꓵ ꓪꓴꓸ ꓠꓬꓲ ꓟꓴꓽ ꓘꓴꓼ ꓦꓬꓼ ꓠꓬꓲ ꓫꓬꓹ ꓔꓱꓹ ꓔ ꓟ ꓟꓲꓽ ꓗꓪ ꓟꓽ ꓓ ꓟꓽ ꓢ ꓢꓯꓼ ꓩꓴ ꓬꓲ ꓔꓬ ꓡ ꓐꓰ ꓠ ꓠꓬꓲ ꓡꓳ꓿ ꓖꓳ ꓕꓯ ꓙꓬ ꓟ ꓐꓯ ꓟ ꓶꓻ ꓡꓯꓼ ꓬꓲ ꓒꓽ ꓡꓰ ꓐꓯ ꓟ ꓠꓬ ꓬꓲ ꓮꓸ ꓠꓶ ꓮꓽ ꓔ ꓕꓯ ꓣꓳ ꓟ ꓕꓲ ꓞꓲꓼ ꓗꓪ ꓬꓲꓻ ꓙꓬ ꓢ ꓔ ꓟ ꓬꓲꓻ ꓡꓴꓽ ꓐꓱ ꓕꓲ ꓟ ꓙꓳ ꓥ꓿ ꓬꓲ ꓞꓲꓼ ꓮꓸ ꓔꓯ ꓪꓴꓽ ꓡ ꓕꓯ ꓖꓳ ꓬꓲꓻ ꓡꓴꓽ ꓐꓱ ꓔꓯ ꓝꓮꓲ ꓕꓲ ꓧꓶꓸ ꓪ ꓛꓳꓽ ꓠꓬꓲ ꓠꓬ ꓧꓶꓸ ꓕꓯ ꓟ ꓡꓰ ꓐꓰ ꓬꓲꓻ ꓙꓬ ꓟꓽ ꓙꓳ ꓠꓯꓸ ꓟꓬꓽ ꓘꓶꓸ ꓟꓽ ꓠꓯꓸ ꓬꓳ꓿ ꓔꓯ ꓞꓲ ꓘꓳꓼ ꓛꓲ ꓡꓳꓼ ꓢꓲ ꓝꓮꓲ ꓕꓲ ꓧꓶꓸ ꓬꓲ ꓡꓳꓸ ꓠꓬꓲ ꓕꓯ ꓠꓬ ꓬꓲꓻ ꓡꓴꓽ ꓐꓱ ꓖꓳ ꓟ ꓠꓬ ꓟꓽ ꓙꓳ ꓡꓰꓳ꓾ ꓟꓶꓽ ꓡꓰꓳ꓿ ꓮꓸ ꓙꓬ ꓢꓱꓽ ꓡꓰ ꓖꓴ꓿ ꓖꓳ ꓟ ꓢꓱꓽ ꓡꓰ ꓟ ꓪꓴꓸ ꓠꓬꓲ ꓑ ꓕꓲ ꓗꓪ ꓔꓬ ꓟ ꓡ ꓞꓳ ꓐꓴ ꓬꓲꓻ ꓙꓬ ꓫꓸ ꓔꓬ ꓡꓳ꓿ ꓡꓳꓸ ꓬꓰ ꓟ 20 ꓘꓳꓼ ꓗꓳꓸ ꓑꓳꓸ ꓕꓯ ꓣꓳ ꓡꓳꓸ ꓠꓬꓲ ꓡꓯ ꓣꓳ ꓟꓵ ꓣꓳ ꓡꓳꓸ ꓗꓪ ꓠꓻ ꓫꓵꓽ ꓗꓷ ꓢ ꓐꓯ ꓟ ꓠꓻ ꓫꓵꓽ ꓟꓲ ꓠꓻ ꓢꓴ ꓮꓽ ꓘꓶꓸ ꓟꓽ ꓠꓬ꓾ ꓟꓳꓻ ꓟꓲ ꓟꓽ ꓟꓳꓻ ꓠꓬ꓾ ꓝꓮꓲ ꓑ ꓙꓽ ꓟꓲ ꓟꓽ ꓑ ꓙꓽ ꓠꓬ꓿ ꓖꓳ ꓡꓱ ꓥ ꓟꓲ ꓠꓬꓲꓸ ꓠꓬꓲ ꓣꓳ ꓒ ꓕꓲ ꓒ ꓠꓶꓽ ꓗꓪ ꓣꓳ ꓫꓵꓽ ꓣꓳ ꓪꓳꓼ ꓗꓪ ꓥ ꓟꓲ ꓕꓱ ꓡꓱ ꓫꓵꓽ ꓠꓻ ꓫꓵꓽ ꓠꓻ ꓔꓬ ꓢꓴ ꓮꓽ ꓟꓬꓹ ꓙꓳ ꓥꓳ꓿ ꓠꓬꓲꓸ ꓠꓬꓲ ꓣꓳ ꓐꓴ ꓕꓲ ꓣꓳ ꓐꓰ ꓕꓲ ꓣꓳ ꓒꓴ ꓫꓵ ꓔꓯ ꓖꓼ ꓢꓷ ꓧꓪ ꓔꓬ ꓥꓳ꓿ ꓖꓳ ꓡꓱ ꓥ ꓟꓲ ꓒꓴ ꓫꓵ ꓖꓳ ꓟ ꓔꓯ ꓠꓯ ꓞꓲꓼ ꓦꓲ ꓐꓰ ꓠꓯ ꓞꓲꓼ ꓠꓬꓲ ꓟꓲ ꓗꓪ ꓓꓰꓽ ꓣꓱꓽ ꓔꓬ ꓥꓳ꓿ ꓐꓯ ꓠꓲꓹ ꓫꓵ ꓟ ꓠꓬ ꓣꓳ ꓮꓸ ꓟꓬ ꓧꓪ ꓔꓬ ꓥ ꓟꓲ ꓠꓯ ꓞꓲꓼ ꓐꓱ ꓶ ꓖꓳ ꓟ ꓠꓯꓸꓼ ꓗꓪ ꓓꓰꓽ ꓣꓱꓽ ꓟ ꓪꓴꓸ ꓠꓬꓲ ꓣꓳ ꓒꓴ ꓮꓸ ꓠꓬꓲ ꓧꓪ ꓥ ꓟꓲ ꓧꓪ ꓟꓽ ꓡꓳꓼ ꓕꓱ ꓡꓱ ꓗꓷ ꓡꓰ ꓥꓳ꓿ ꓪꓴꓸ ꓕꓽ ꓠꓽ ꓠꓲ ꓣꓳ ꓮ ꓡꓲ ꓫꓵꓽ ꓝꓮꓲ ꓓꓴꓽ ꓙꓽ ꓠꓬꓲ ꓔ ꓐꓯ ꓠꓬꓲꓸ ꓠꓬꓲ ꓣꓳ ꓐꓴ ꓧꓪ ꓔꓬ ꓟ ꓒꓴ ꓠꓬ ꓧꓪ ꓗꓳꓸ ꓓꓵ ꓠꓯꓸꓼ ꓗꓪ ꓠꓻ ꓫꓵꓽ ꓠꓻ ꓙꓵꓽ ꓟꓬꓽ ꓡ ꓟ ꓪꓴꓸ ꓠꓬꓲ ꓒꓴ ꓮ ꓟꓬ ꓧꓪ ꓟꓲ ꓖꓳ ꓠꓻ ꓧꓪ ꓗꓳꓸ ꓓꓵ ꓐꓱ ꓶ ꓓꓰꓽ ꓣꓱꓽ ꓗꓷ ꓢꓷ ꓠꓲꓸ ꓐꓯꓼ ꓚꓱꓹ ꓗꓪ ꓣꓱꓽ ꓟꓽ ꓐ ꓡ꓿ ꓣꓳ ꓧꓪ ꓗꓳꓸ ꓓꓵ ꓠꓻ ꓫꓵꓽ ꓟꓽ ꓙꓳ ꓠ ꓣꓳ ꓟꓽ ꓬꓰ ꓟꓴ ꓟ ꓪꓴꓸ ꓠꓬꓲ ꓮ ꓟꓬ ꓧꓪ ꓥ ꓟꓲ ꓖꓳ ꓗꓪ ꓓꓰꓽ ꓣꓱꓽ ꓗꓷ ꓥꓳ꓿ ꓐꓯ ꓠꓲꓹ ꓫꓵ ꓟ ꓠꓬ ꓠꓬꓲꓸ ꓠꓬꓲ ꓣꓳ ꓧꓪ ꓟ ꓒꓴ ꓫꓵ ꓖꓳ ꓚꓱꓹ ꓗꓪ ꓟꓽ ꓟꓶꓽ ꓠꓹ ꓟ ꓠꓬ ꓣꓳ ꓧꓪ ꓗꓳꓸ ꓓꓵ ꓔꓯ ꓠꓻ ꓫꓵꓽ ꓗꓪ ꓐꓰ ꓡꓲꓹ ꓙꓰ ꓠ ꓬꓰ ꓟꓴ ꓠꓹ ꓟ ꓠꓬ ꓠꓻ ꓐꓽ ꓕꓲ ꓥ ꓐꓷ ꓐꓰ ꓐꓯ ꓠꓲꓹ ꓫꓵ ꓟ ꓥ ꓡꓳ꓿ ꓠꓻ ꓫꓵꓽ ꓕꓱ ꓟ ꓮꓸ ꓫꓵ ꓪꓴꓸ ꓠꓬꓲ ꓟꓬꓽ ꓡ ꓥ ꓐꓯ ꓠꓬ ꓠꓬꓲꓸ ꓠꓬꓲ ꓣꓳ ꓗꓳ ꓡꓳ ꓗꓪ ꓙꓳ ꓟ ꓟꓶꓽ ꓘꓳꓼ ꓦꓬꓼ ꓠꓬꓲ ꓐꓰ ꓣꓳ ꓚꓳ ꓡꓳ ꓗꓪ ꓙꓳ ꓟ ꓢꓲꓹ ꓜꓲ ꓡꓳ ꓜꓲ ꓬꓲꓻ ꓙꓬ ꓕꓱ ꓟꓬ ꓫꓵꓽ ꓔꓯ ꓣꓳ ꓟꓽ ꓬꓰ ꓟꓴ ꓟꓴ ꓦ ꓕꓲ ꓗ ꓣꓱꓽ ꓗꓷ ꓟ ꓦ ꓕꓲ ꓗ ꓛꓬꓹ ꓗꓷ ꓟ ꓪꓴꓸ ꓠꓬꓲ ꓠꓻ ꓫꓵꓽ ꓕꓱ ꓟ ꓠꓬ ꓟꓬꓽ ꓠꓬꓲ ꓟꓬꓽ ꓠꓬꓲ ꓟꓬꓽ ꓡ ꓟ ꓥ ꓡꓳ꓿ ꓙꓬ ꓟꓸ ꓐꓰ ꓡꓰ ꓐꓯ ꓔ ꓥꓳ꓿ ꓖꓳ ꓕꓯ ꓠꓬꓲꓸ ꓠꓬꓲ ꓣꓳ ꓓꓵꓽ ꓙꓽ ꓠꓹ ꓟ ꓠꓬ ꓜꓳꓽˍ ꓟꓽ ꓜꓳꓽˍ ꓣꓳ ꓢꓳꓼ ꓠꓬꓲ ꓠꓹ꓿ ꓠꓬꓲꓸ ꓠꓬꓲ ꓟ ꓜꓶꓻ ꓦꓬꓼ ꓠꓬꓲ ꓗꓪ ꓠꓬꓲ ꓞꓲꓼ ꓮꓽ ꓘꓶꓸ ꓙꓲꓹ ꓫꓵꓽ ꓓꓳ ꓡꓳ ꓐꓯ ꓥ ꓟꓲ ꓣꓳ ꓚꓲ ꓛꓬ ꓗꓪ ꓧꓪ ꓗꓳꓸ ꓓꓵ ꓗꓪ ꓠꓻ ꓫꓵꓽ ꓔꓯ ꓬꓰ ꓟꓴ ꓓꓴ ꓠꓻ ꓫꓵꓽ ꓟꓽ ꓔꓳꓹ ꓜꓳꓽ ꓠꓹ ꓟ ꓐꓱ ꓶ ꓧꓪ ꓜꓽ ꓧꓪ ꓓꓳ ꓓꓴ ꓟꓽ ꓙꓳˍ ꓐꓷˍ ꓠꓬ ꓠꓴ ꓧꓪ ꓟ ꓥ ꓔ ꓑꓳꓸ ꓠꓬ ꓠꓬꓲ ꓞꓲꓼ ꓒꓵꓽ ꓗꓪ ꓓꓰꓽ ꓖꓴ ꓡꓰ ꓥꓳ꓿ ꓠꓬꓲꓸ ꓠꓬꓲ ꓣꓳ ꓗꓴꓷꓼ ꓗꓪ ꓒꓬꓱꓼ ꓔꓬ ꓟ ꓟꓲ ꓕꓱ ꓟ ꓓꓰꓽ ꓥ ꓐꓷ꓿ ꓞꓳ ꓤ ꓠꓬ ꓠꓻ ꓫꓵꓽ ꓟꓬꓽ ꓡ ꓟ ꓪꓴꓸ ꓠꓬꓲ ꓠꓬ ꓞꓲꓼ ꓠꓬ ꓟꓲ ꓠꓬ ꓞꓲꓼ ꓦꓲ ꓟꓽ ꓡꓳꓼˍ ꓟ ꓔꓯ ꓓꓰꓽ ꓢꓲꓽ ꓒ ꓔꓯ ꓐꓯ ꓠꓯꓼ ꓙꓳ꓿ ꓣꓳ ꓚꓲ ꓛꓬ ꓥ ꓠꓬ ꓠꓻ ꓫꓵꓽ ꓖꓳ ꓟ ꓟꓽ ꓔꓳꓹ ꓜꓳꓽ ꓠ ꓐꓯ ꓶ ꓮ ꓡꓲ ꓜꓽ ꓠ ꓔ ꓮ ꓡꓲ ꓔꓬ ꓠ ꓔ ꓐꓯ ꓟ ꓣꓳ ꓟꓽ ꓛꓳ꓿ ꓠꓻ ꓡ ꓐꓷˍ ꓠꓬ ꓢꓲꓽ ꓒ ꓔꓯ ꓓꓰꓽ ꓠꓴ ꓪꓽ ꓕꓱ ꓡꓰ ꓟꓽ ꓬꓲꓼ ꓡ ꓢꓴ ꓥ ꓐꓰ ꓐꓯ꓿ ꓖꓳ ꓡꓱ ꓫꓵꓽ ꓮꓽ ꓟꓬꓹ ꓕꓱ ꓡꓱ ꓔꓳꓹ ꓜꓳꓽ ꓔꓬ ꓥꓳ꓿ ꓠꓬ ꓞꓲꓼ ꓦꓲ ꓮ ꓟꓬ ꓫꓬꓹ ꓥ ꓟꓲ ꓪꓽ ꓠꓬꓲˍ ꓟ ꓠꓬ ꓮ ꓡꓲ ꓕꓲ ꓫꓵꓽ ꓓꓳ ꓡ ꓥ ꓟꓲ ꓠꓴ ꓠꓯꓸꓼ ꓗꓪ ꓠꓻ ꓫꓵꓽ ꓠꓻ ꓙꓵꓽ ꓟꓽ ꓔꓳꓹ ꓜꓳꓽ ꓠ ꓐꓯ ꓶ ꓜꓽ ꓫꓵꓽ ꓜꓽ ꓙꓵꓽ ꓐꓰ ꓠꓴ ꓔꓬ ꓟ ꓜꓶꓻ ꓔꓯ ꓟꓽ ꓒꓳꓹ ꓐꓷˍ ꓠꓬ ꓧꓪꓽ ꓖꓳ ꓓꓱꓽ ꓗꓪ ꓠꓻ ꓫꓵꓽ ꓠꓬ ꓓꓻ ꓡꓰ ꓓꓴ ꓟꓽ ꓓ꓿ ꓪ ꓜꓲ ꓦꓶꓽˍ ꓟ ꓠꓻ ꓫꓵꓽ ꓑꓶ ꓚ ꓑꓶ ꓚ ꓓꓳ ꓡ ꓟ ꓥ ꓡꓳ꓿ ꓠꓬꓲꓸ ꓠꓬꓲ ꓣꓳ ꓒ ꓕꓲ ꓒ ꓠꓶꓽ ꓗꓪ ꓣꓳ ꓟꓵꓽ ꓣꓳ ꓡꓳ ꓗꓪ ꓣꓳ ꓟꓲ ꓠꓯ ꓗꓴꓷꓼ ꓕꓲ ꓟ ꓗꓪ ꓠꓻ ꓫꓵꓽ ꓓꓽ ꓔꓳꓹ ꓜꓳꓽ ꓔꓬ ꓟ ꓗꓳ-ꓐꓲ ꓠꓻ ꓫꓵꓽ ꓕꓲ ꓟ ꓔꓯ ꓟꓲ ꓣꓳ ꓡꓳꓸ ꓠꓬꓲ ꓡꓯ꓿ ꓮꓸ ꓫꓵ ꓪꓴꓸ ꓠꓬꓲ ꓕꓲ ꓟ ꓒꓬꓱꓼ ꓡ ꓥ ꓐꓯˍ ꓟꓲ ꓓꓳ ꓡꓳ ꓫꓵꓽ ꓥ ꓐꓯ ꓠꓲ ꓮꓽ ꓟ ꓡꓰ ꓐꓯ ꓟꓽ ꓗꓴꓸ꓿ ꓕꓲ ꓣꓳ ꓕꓲ ꓫꓵꓽ ꓕꓲ ꓜꓴ ꓕꓲ ꓫꓵꓽ ꓕꓲ ꓡꓰ ꓐꓯ ꓔꓬ ꓥꓳ꓿ ꓖꓳ ꓡꓱ ꓥ ꓟꓲ ꓠꓻ ꓫꓵꓽ ꓕꓲ ꓟ ꓠꓬ ꓟꓲ ꓠꓯ ꓡ ꓞꓳ ꓐꓴ ꓬꓲ ꓚꓱꓹ ꓙꓳ ꓙꓳˍ ꓬꓲ ꓜꓶꓻ ꓙꓳ ꓙꓳˍ ꓜꓽ ꓫꓵꓽ ꓜꓽ ꓙꓵꓽ ꓔꓯ ꓔꓶ ꓢꓲ ꓜꓽ ꓣꓳ ꓟꓵꓽ ꓗꓪ ꓙꓳˍ ꓟ ꓬꓲꓻ ꓙꓬ ꓔꓯ ꓫꓬꓻ ꓫꓬꓼ ꓐꓰ ꓣꓱꓽ ꓔꓬ ꓐꓷˍ ꓠꓬ ꓠꓻ ꓫꓵꓽ ꓕꓲ ꓟ ꓠꓬ ꓓꓳ ꓡ ꓪ ꓫꓵꓽ ꓬꓲ ꓚꓱꓹ ꓟꓽ ꓙꓳˍ꓿ ꓟꓲ ꓠꓯ ꓡ ꓞꓳ ꓠꓯꓸ ꓦꓯꓸ ꓙꓲˍ ꓟ ꓪꓴꓸ ꓠꓬꓲ ꓠꓻ ꓫꓵꓽ ꓠꓬ ꓕꓲ ꓜꓶꓻ ꓡꓰ ꓕꓲ ꓜꓶꓻ ꓗꓪ ꓬꓲ ꓫꓵꓼ ꓬꓲ ꓫꓵꓼ ꓮꓽ ꓟꓬꓹ ꓓꓳ ꓔꓬ꓿ ꓖꓳ ꓟ ꓡꓰ ꓐꓰ ꓟꓬ ꓞꓲꓼ ꓥ ꓟꓲ ꓖꓳ ꓟ ꓔꓯ ꓪꓸ ꓓꓻ ꓡꓰ ꓠꓹ ꓟ ꓐꓱ ꓶ ꓬꓲ ꓫꓵꓼ ꓬꓲ ꓫꓵꓼ ꓮꓽ ꓟꓬꓹ ꓫꓬꓹ ꓒꓳꓹ ꓔꓬ ꓥ꓿ ꓫꓬꓹ ꓢꓴ ꓠꓯ ꓫꓬꓹ ꓔꓬ ꓥꓳ꓿ ꓖꓳ ꓡꓱ ꓥ ꓟꓲ ꓠꓴ ꓠꓯꓸꓼ ꓗꓪ ꓛꓳ ꓫꓱꓽ ꓢꓷꓸ ꓬꓻ ꓟꓳ ꓢꓷꓸ ꓟꓽ ꓔꓬ ꓐꓷˍ ꓠꓬ ꓠꓬ ꓞꓲꓼ ꓫꓬꓹ ꓒ ꓐꓯ ꓮ ꓠꓬ ꓫꓬꓹ ꓟꓲ ꓖꓳ ꓡꓱˍ ꓥꓳ꓿ ꓣꓳ ꓠꓯꓸꓼ ꓗꓪ ꓘꓶꓻ ꓡꓶꓽ ꓓꓴ ꓠꓬ ꓖꓳ ꓡꓱ ꓔꓲ ꓛꓲ ꓡ ꓥꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓐꓴ ꓢꓷꓸ ꓠ ꓔ ꓟ ꓠꓬ ꓟꓴ ꓘꓳꓼ ꓦꓬꓼ ꓠꓬꓲ ꓒꓳꓹ ꓡꓶꓸ ꓡ ꓟ ꓡꓰ ꓐꓰ ꓠꓻ ꓫꓵꓽ ꓠꓻ ꓙꓵꓽ ꓥ ꓟꓲ ꓬꓲ ꓫꓵꓼ ꓬꓲ ꓫꓵꓼ ꓮꓽ ꓟꓬꓹ ꓓꓳ ꓡ ꓡꓳ꓿ ꓕꓱ ꓟ ꓠꓬ ꓣꓳ ꓟꓲ ꓠꓯ ꓗꓪ ꓧꓶꓸ ꓕꓯ ꓟ ꓜꓶꓻ ꓦꓬꓼ ꓠꓬꓲ ꓗꓪ ꓡꓰ ꓐꓰ ꓟꓽ ꓥ ꓟ ꓪꓴꓸ ꓠꓬꓲ ꓟꓲ ꓠꓯ ꓡ ꓞꓳ ꓐꓴ ꓚꓰꓼ ꓔ ꓟ ꓥ ꓔ ꓑꓳꓸ ꓔꓯ ꓬꓲ ꓜꓶꓻ ꓙꓳ ꓙꓳ ꓟꓽ ꓣꓱꓽ ꓔꓬ ꓟ ꓪꓴꓸ ꓠꓬꓲ ꓟꓳꓸ ꓖꓶ ꓓꓴ ꓥ ꓠꓬ ꓢꓷꓸ ꓡꓰ ꓓꓴ ꓓꓳ ꓡꓳ ꓫꓵꓽ ꓥ ꓡꓳ꓿ ꓠꓬꓲꓸ ꓠꓬꓲ ꓣꓳ ꓬꓲꓼ ꓤ ꓠꓬꓲ ꓤ ꓐꓴ ꓣꓳ ꓧꓪ ꓔꓬ ꓟ ꓒꓴ ꓫꓵꓻ ꓥ ꓔ ꓑꓳꓸ ꓔꓯ ꓠꓴ ꓧꓪ ꓟ ꓡꓰ ꓐꓰ ꓠꓴ ꓠꓯꓸꓼ ꓗꓪ ꓒꓴ ꓫꓵꓻ ꓓꓲ ꓡ ꓠꓹ ꓟ ꓐꓱ ꓶ ꓠꓬ ꓠꓴ ꓔꓲ ꓦꓲ ꓧꓪꓽ ꓖꓳ ꓓꓱ ꓠꓻ ꓫꓵꓽ ꓠꓻ ꓙꓵꓽ ꓟꓽ ꓙꓳ ꓠꓹ ꓟ ꓐꓱ ꓶ ꓟꓲ ꓮꓽ ꓘꓶꓸ ꓬꓰ ꓟꓳ ꓠ ꓗꓹ ꓡꓳ꓿ ꓣꓳ ꓠꓯꓸꓼ ꓗꓪ ꓠꓻ ꓫꓵꓽ ꓟꓽ ꓙꓳ ꓐꓷˍ ꓠꓬ ꓒꓴ ꓫꓵꓻ ꓟꓽ ꓙꓳ ꓥ ꓟꓲ ꓠꓲꓹ ꓟ ꓢ ꓢ ꓔꓬ ꓢ ꓪꓽ ꓥꓳ꓿ ꓠꓴ ꓒꓴ ꓫꓵꓻ ꓮ ꓟꓬ ꓙꓳ ꓥ ꓟꓲ ꓠꓴ ꓔꓲ ꓦꓲ ꓗꓪ ꓠꓻ ꓢꓴ ꓕꓲ ꓣꓳ ꓝꓮꓲ ꓟꓽ ꓥ ꓠꓬ ꓠꓻ ꓒꓬꓽ ꓢꓴ ꓙꓳ ꓔꓬ ꓐꓷˍ ꓠꓬ ꓠꓲꓹ ꓟ ꓫꓸ ꓓꓴ ꓓꓰꓽ ꓔꓳꓹ ꓜꓳꓽ ꓡ ꓥꓳ꓿ ꓖꓳ ꓡꓱ ꓥ ꓠꓬ ꓠꓬꓲꓸ ꓠꓬꓲ ꓣꓳ ꓐꓴ ꓜꓽ ꓔꓬ ꓟ ꓓꓳ ꓔꓬ ꓟ ꓜꓽ ꓫꓵꓽ ꓜꓽ ꓙꓵꓽ ꓓꓳ ꓫꓵꓽ ꓓꓳ ꓙꓲꓽ ꓥ ꓔ ꓑꓳꓸ ꓔꓯˍ ꓟꓲ ꓬꓲ ꓜꓶꓻ ꓙꓳ ꓙꓳˍ ꓜꓽ ꓪ ꓓꓳ ꓪ ꓠꓹ ꓟ ꓐꓱ ꓶ ꓣꓳ ꓬꓰ ꓟꓳ ꓢꓷ ꓣꓳ ꓬꓲ ꓐ ꓡ ꓟ ꓚꓱꓹ ꓗꓪ ꓣꓳ ꓔꓶ ꓐ ꓡ ꓟ ꓚꓱꓹ ꓗꓪ ꓣꓳ ꓔꓶ ꓢꓲ ꓣꓱꓽ ꓓꓳ ꓬꓰ ꓡꓯ꓿ ꓖꓳ ꓡꓱ ꓥ ꓠꓬ ꓠꓴ ꓧꓪꓽ ꓗꓳ ꓓꓱꓽ ꓐꓱ ꓶ ꓠꓻ ꓫꓵꓽ ꓥ ꓟꓲ ꓙꓬꓽ ꓡ ꓥꓳ꓿ ꓝꓮꓲ ꓠꓻ ꓫꓵꓽ ꓬꓲ ꓫꓵꓼ ꓥ ꓟꓲ ꓣꓳ ꓠꓯꓸꓼ ꓗꓪ ꓓꓵꓽ ꓡꓰ ꓟꓽ ꓐ ꓡ ꓥꓳ꓿ ꓖꓳ ꓟ ꓠꓬ ꓙꓲˍ ꓟ ꓜꓽ ꓪꓳ ꓡꓳꓸ ꓪꓳ ꓔꓯ ꓠꓴ ꓜꓽ ꓟ ꓪꓴꓸ ꓠꓬꓲ ꓠꓴ ꓧꓪꓽ ꓗꓳ ꓓꓱꓽ ꓠꓯꓸꓼ ꓗꓪ ꓢꓯꓼ ꓙꓳ ꓢꓷ ꓠꓻ ꓫꓵꓽ ꓠꓬ ꓠꓴ ꓠꓯꓸꓼ ꓗꓪ ꓟꓽ ꓘꓶꓻ ꓡꓶꓽ ꓡ꓿ ꓣꓳ ꓔꓬ ꓟ ꓟꓵꓽ ꓗꓪ ꓣꓳ ꓦꓲ ꓘꓴꓽ ꓑ ꓕꓲ ꓗꓪ ꓔꓶ ꓫꓵꓽ ꓔꓶ ꓙꓰꓽ ꓥ ꓟꓲ ꓙꓲ ꓔꓲ ꓗꓪ ꓐꓰ ꓪꓴꓽˍ ꓟ ꓔꓯ ꓮꓽ ꓘꓶꓸ ꓟꓽ ꓥꓳ ꓡꓳꓸ ꓡꓳꓸ ꓣꓳ ꓠꓯꓸꓼ ꓗꓪ ꓔꓶ ꓢꓷ ꓜꓽ ꓙꓲˍ ꓟ ꓥ ꓔ ꓑꓳꓸ ꓔꓯ ꓔꓶ ꓓꓴ ꓬꓰ꓿ ꓖꓳ ꓟ ꓡꓰ ꓐꓰ ꓣꓳ ꓔꓶˍ ꓟ ꓠꓬ ꓟꓴꓽ ꓘꓳꓼ ꓦꓬꓼ ꓠꓬꓲ ꓒꓳꓹ ꓡꓶꓸ ꓔ ꓟ ꓔꓯ ꓕꓲ ꓒꓳꓹ ꓗꓪ ꓐꓰ ꓬꓰ ꓙˍ ꓟ ꓚꓱꓹ ꓥ ꓟ ꓪꓴꓸ ꓠꓬꓲ ꓠꓬꓲꓸ ꓠꓬꓲ ꓣꓳ ꓔꓬ ꓟ ꓟꓵꓽ ꓗꓪ ꓐ ꓡ ꓟ ꓮꓽ ꓙꓵ ꓔꓯ ꓣꓳ ꓔꓶ ꓪ ꓠꓻ ꓢꓯꓼ ꓕꓵꓼ꓿ ꓖꓳ ꓡꓱ ꓥ ꓠꓬ ꓠꓴ ꓧꓪꓽ ꓗꓳ ꓓꓱꓽ ꓐꓱ ꓶ ꓥ ꓟꓲ ꓟꓴꓽ ꓘꓳꓼ ꓐꓰ ꓦꓬꓼ ꓠꓬꓲ ꓚꓱꓹ ꓗꓪ ꓥ ꓟꓲ ꓠꓴ ꓔꓳꓹ ꓙ ꓢꓴ ꓒꓬꓱꓼ ꓡ ꓥꓳ ꓐꓰ ꓢꓷꓸ ꓙ ꓟꓳ ꓙ ꓠꓲꓹ ꓫꓵˍ ꓥꓳ꓿ ꓮꓽ ꓙꓵ ꓢꓴ ꓧꓪꓸ ꓧꓪ ꓔꓬ꓿ ꓮ ꓟꓶ ꓠꓬ ꓬꓲ ꓟꓶꓽ ꓕꓲ ꓚꓳ ꓥ ꓟ ꓟꓴꓽ ꓗꓪ ꓡꓯꓼ ꓫꓴ ꓦ ꓖꓶ ꓚꓵ ꓞꓲ ꓡꓳ꓿ ꓮ ꓒꓵꓽ ꓡꓰ ꓐꓳ ꓔ ꓢꓲ ꓟꓴꓽ ꓗꓪ ꓗꓪ ꓟ ꓘꓹ ꓫꓵ ꓪ ꓡꓰ ꓗꓪ ꓔ ꓟ ꓟꓶꓽ ꓠꓲꓹ ꓠꓵˍ ꓥ ꓗꓳ ꓗꓳ ꓡꓯ ꓐꓯ ꓟ ꓟꓴꓽ ꓗꓪ ꓕꓲ ꓚꓳ ꓗꓪ ꓐꓰ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓡꓯꓼ ꓫꓴ ꓦ ꓖꓶ ꓩꓴ ꓡ ꓥꓳ꓿ ꓠꓬꓲ ꓠꓬꓲ ꓟ ꓡꓲ ꓢꓴ ꓢꓯꓼ ꓚꓱ ꓐꓴ ꓔꓯ ꓐꓯ ꓟꓸ ꓖꓶ ꓡ ꓢꓴ ꓥꓪ ꓠꓬ ꓢꓲ ꓢꓲ ꓡꓬ ꓘꓴ ꓢꓲ ꓟꓲ ꓥ ꓡꓳ꓿ ꓠꓽ ꓡꓳ ꓢꓯꓼ ꓖꓶ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓩꓴ ꓢ ꓡꓰ ꓖꓶ ꓥꓳ ꓙꓴ ꓖꓶ ꓝꓲ꓿ ꓮꓽ ꓙꓵ ꓢꓴ ꓧꓪ ꓔꓬ꓿